ꯉꯁꯤꯗꯤ ꯑꯩꯈꯣꯏ auto driver ꯈꯣꯏꯀꯣ, picnic ꯂꯥꯛꯄꯅꯤ, ꯉꯔꯥꯡ football ꯁꯥꯟꯅꯕꯀꯣ꯫ ꯀꯩꯅꯣ, ꯍꯦ! ꯑꯍꯟꯈꯣꯏꯒ ꯑꯩꯈꯣꯏ ꯑꯉꯥꯡꯁꯤꯡ football ꯁꯥꯟꯅꯕ, ꯑꯗꯣ ꯑꯉꯥꯡꯈꯣꯏꯅ ꯉꯝꯈ꯭ꯔꯦ, ꯉꯝꯗꯣ꯫ ꯑꯗꯣ ꯃꯈꯣꯏ ꯑꯗꯨꯝ picnic ꯆꯠꯁꯦꯅꯀꯣ, ꯀꯩꯅꯣ, ꯍꯥꯃꯦꯡ, ꯍꯥꯃꯦꯡ, ꯍꯥꯃꯦꯡ꯫ ꯍꯥꯃꯦꯡ ꯊꯣꯡꯉꯒ ꯆꯥꯒꯅꯤ꯫ ꯑꯗꯨ Yes, yes, good. I like it. I like it. ꯀꯔꯤ ꯍꯥꯏꯅꯤꯡꯕ꯭ꯔꯣ, ꯀꯤ ꯍꯥꯏꯅꯤꯡꯉꯥꯏ? ꯍꯪꯍꯧꯔꯣ꯫ ꯑꯩ ꯍꯥꯏꯒꯗꯕꯗꯨ ꯌꯥꯝ ꯂꯩ, ꯑꯗꯨꯕꯨ ꯉꯁꯤꯗꯤ ꯑꯍꯥꯎꯕꯅꯤꯅ ꯑꯩ ꯀꯌꯥ ꯍꯥꯏꯔꯣꯏ꯫ Chamin, Chamin Valley. Chamin Valley ꯅꯤꯀꯣ, ꯁꯤꯗꯤ Chamin. Chamin, Chamin. Chamin Valley, ꯍꯣꯏ, ꯍꯣꯏ꯫ ꯑꯩꯈꯣꯏꯗꯤ ꯐꯥꯎꯔꯕ꯫ ꯑꯁ꯫ ꯅꯨꯡꯉꯥꯏ, ꯍꯣꯔꯦꯟ auto driver ꯁꯤꯡ ꯂꯣꯏꯅꯃꯛ subscribe ꯇꯧꯕꯤꯌꯣ꯫ New channel ꯅꯤ ꯁꯤꯗꯤ꯫ ꯑꯩꯅ ꯃꯅꯨꯡꯁꯥ ꯆꯥꯝꯕ ꯆꯠꯈ꯭ꯔꯦ꯫ ꯍꯣꯏ꯫ ꯅꯨꯡꯉꯥꯏꯒꯅꯤ, ꯅꯨꯡꯉꯥꯏꯒꯅꯤ ꯉꯁꯤꯗꯤ꯫ Ji pulushi ba mu. Mai lulu de wa. Lei ho sa lu. ꯃꯐꯝꯗꯤ ꯌꯥꯝ ꯐꯖꯕꯅꯤ ꯁꯤꯗꯤ꯫ ꯍꯣꯔꯦꯟ ꯃꯐꯝ ꯐꯖꯕ ꯑꯃ ꯎꯍꯟꯕꯤꯒꯦ ꯑꯩꯅ꯫ ꯍꯦ! ꯑꯩꯈꯣꯏ auto driver ꯈꯣꯏꯅꯤꯀꯣ ꯁꯤꯗꯤ, ꯅꯨꯡꯉꯥꯏꯅꯤ ꯁꯤꯗꯤ꯫ ꯑꯁ, ꯉꯁꯤꯗꯤ ꯅꯨꯡꯉꯥꯏꯒꯅꯤꯀꯣ? Yes, ꯅꯨꯡꯉꯥꯏꯔꯦ꯫ ꯅꯨꯡꯉꯥꯏꯔꯦ꯫ ꯍꯥꯃꯦꯡ ꯀꯛꯑꯦ꯫ ꯍꯥꯃꯦꯡ ꯀꯛꯑꯦ꯫ ꯑꯩꯅ ꯅꯪ ꯀꯛꯄꯅꯦ꯫ ꯅꯪꯅ? One shot. One shot? Yeah. ꯑꯁ, ꯌꯦꯡꯗꯤ just ꯌꯦꯡꯅꯤꯡꯉꯦ ꯁꯤꯗꯤ꯫ Just just near. Just near. Look me, my leg and khut. Only for blood. For Yeah, yeah, yeah. For ꯍꯥꯃꯦꯡ. For ꯄꯥꯈꯪ ꯑꯅꯤꯁꯨ ꯂꯥꯛꯑꯦ꯫ ꯀꯗꯥꯏ, ꯀꯗꯥꯏ? ꯁꯤ꯫ ꯃꯈꯣꯏ fine ꯀꯌꯥ ꯂꯧꯒꯦꯔꯣ? 1000, 1000 ꯈꯛꯇ꯫ 1000? ꯑꯗꯨꯗꯤ ꯉꯁꯤ ꯀꯣꯟꯅꯒꯅꯤꯀꯣ, ꯉꯁꯤꯗꯤ? ꯍꯣꯏ꯫ 1000, 1000 ꯑꯣꯏꯔꯗꯤ 2000 ꯀꯥꯔꯦꯅ ꯑꯗꯨ꯫ ꯇꯣ, ꯉꯟꯅ ꯄꯨꯔꯗꯤ ꯍꯨꯏꯒꯤ ꯃꯆꯤꯟꯖꯥꯛ ꯄꯨꯔꯒ꯫ ꯉꯁꯥꯏꯗꯒꯤ, ꯑꯌꯨꯛꯇꯒꯤ ꯐꯣꯟ ꯇꯧꯔꯦ, ꯀꯥꯔꯟ ꯈꯣꯏꯅ꯫ ꯅꯨꯡꯉꯥꯏ, ꯅꯨꯡꯉꯥꯏ, ꯅꯨꯡꯉꯥꯏ ꯉꯁꯤꯗꯤ꯫ ꯅꯨꯡꯉꯥꯏꯅ ꯑꯩ ꯇꯨ ꯍꯧꯖꯤꯛ ꯀꯥꯔꯣꯡ, ꯀꯥꯔꯣꯡ ꯌꯧꯔꯒ ꯍꯟꯈ꯭ꯔꯦ꯫ ꯑꯣꯇꯣꯗꯤ ꯍꯧꯖꯤꯛꯁꯨ ꯌꯥꯝ ꯑꯥꯗ ꯃꯊꯛꯇꯁꯨ ꯊꯝꯃꯦ, ꯁꯤꯗꯁꯨ ꯂꯥꯛꯔꯤꯌꯦ꯫ ꯅꯨꯡꯉꯥꯏꯌꯦ꯫ ꯑꯩꯈꯣꯏ ꯆꯥꯅꯤꯡꯉꯥꯏ ꯇꯧꯈ꯭ꯔꯦ꯫ ꯌꯥꯝ꯫ ꯅꯨꯡꯉꯥꯏ, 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 ꯃꯌꯥꯝ꯫ ꯑꯁ, ꯉꯁꯤꯗꯤ ꯌꯥꯝ ꯅꯨꯡꯉꯥꯏꯔꯦ, ꯉꯁꯤꯗꯤ꯫ ꯁꯤ best player ꯅꯦ ꯁꯤꯁꯨ꯫ Best player ꯅꯦ ꯁꯤ꯫ ꯑꯃꯗꯤ ꯀꯗꯥꯏ ꯆꯠꯈ꯭ꯔꯦꯅꯦ? ꯑꯃꯗꯤ ꯑꯥꯗ flag ꯄꯥꯏꯔꯒ ꯂꯩꯅꯦ꯫ Hapo, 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 chao, chao, chao. Horeng, horeng, group ta phazana, phazana yangmuko, eina thābigani. Horeng. Loinamak subscribe tauko, eina YouTube ta phazana thābigani. Oh, ꯑꯩꯁꯨ ꯆꯥꯂꯥꯝꯈ꯭ꯔꯦ, ꯃꯈꯣꯏꯒꯤ ꯌꯦꯡꯉꯒ ꯑꯩꯁꯨ ꯆꯥꯂꯥꯝꯈ꯭ꯔꯦ, ꯆꯥꯔꯦ, ꯍꯣꯔꯦꯟ ꯎꯅꯔꯁꯦ ꯃꯌꯥꯝ꯫ Shatlung.